ᐱᖅᑐᐊᓗᖕᒥ ᐱᖅᓯᓗᐊᖅᑎᓪᓗᒍ ᐊᕿᓪᓗᖅᑳᕐᒥᒃ ᐊᕿᓗᐊᖅᑐᒥᒃ ᑎᒍᖅᓴᐅᒐᒃᓴᐅᖅᑲᖅᑐᖅ ᐃᒡᓗᓕᔭᕆᐊᖃᙱᒻᒪᑦ. ᐳᑲᐅᓂᕋᖅᑕᐅᔪᖅ ᑕᐃᒃᑯᐊ, ᐳᑲᔮᖑᓂᕋᖅᑕᐅᔪᖅ ᑕᐃᒃᑯᐊ ᐱᖓᓱᐃᒍᒻᒪᑕ. ᐊᕿᓪᓗᖅᑳᖅ ᐳᑲᔮᖑᓂᕋᖅᑕᐅᔪᖅ ᐳᑲᒻᒪᕇᑦ ᑕᐃᒃᑯᐊ ᐱᖓᓲᖕᒪᑕ ᓴᓇ ᐃᒡᓗᓕᑐᐃᓐᓇᕆᐊᓖᑦ ᑕᐃᒃᑯᐊ. ᑕᐃᒃᑯᐊᓕ ᐳᑳᓖᑦ ᑭᓚᒃᓴᕋᐃᑦᑐᑯᓘᖕᒪᑕ ᖁᓪᓕᖃᕐᓗᓂ ᓱᐴᔫᖃᕐᓗᓂ ᖁᓪᓕᓛᖅᐸᒃᑲᑉᑎᒍ. ᑕᐃᒃᑯᐊ ᐳᑉᓚᒃᓴᕆᐊᓕᕈᓗᐃᑦ ᖁᓪᓕᕈᓗᐃᑦ. ᐳᑲᔮᕐᒥᒡᓗ ᐊᕿᓪᓗᖅᑲᕕᓂᕐᒥᒡᓗ ᑭᓯᐊᓂ ᐊᑐᖅᐸᓕᕋᒪᓕ. ᖃᑦᑎᖕᓂᕐᓚᖕᒧᓪᓘᓐᓃᑦ ᐊᓄᕆᒧᑦ ᐅᔭᐅᒪᐃᓐᓇᕆᐊᕐᓗᒍ. ᐅᔭᐅᒪᓪᓗᐊᕌᖅᑐᐃᓐᓇᕆᐊᕐᓗᒍ. ᐃᒡᓗᓕᖁᔭᐅᕙᓚᐅᕋᒪᓕ. ᑕᐅᓄᖓᓘᓐᓃᑦ ᐊᑦᑎᖕᓂᕐᒥ ᐃᒡᓗᓕᓂᐊᖅᑐᓂ ᐱᖅᓯᐅᒪᒃᐸᑦ ᑎᑭᑕᐅᓇᔭᙱᒋᐊᕌᖅᑐᖅᑐᒧᑦ. ᑕᐅᓄᖓᑲᓪᓛᖅᑐᖅ ᐃᒡᓗᓕᓐᓇᕆᐊᖃᖅᐸᖕᒪᑦ. ᑕᐃᒪᓐᓇ ᐃᖢᐊᕐᓂᖅᓴᖅ. ᐊᐳᔾᔭᐅᓚᐃᖅᓯᒪᓇᓱᒋᐊᖅᖢᓂ ᓱᓇᓗᒃᑖᖅ ᐃᓱᒪᒋᓇᓱᒋᐊᖅᖢᒍ ᐃᒡᓗᓕᖁᔭᐅᕙᓚᐅᕋᒪ. ᓂᕈᑐᐊᕐᔪᒋᐊᕌᖓᒥ ᑕᐅᓐᓇ ᒪᓂᖅᑲᒧᑦ ᑐᙵᔪᖅ ᐊᕙᓪᓗᑎᑦ ᐹᖓᔮᕌᖅᑐᒋᐊᖅᖢᒋᑦ ᐃᒡᓗᓕᒻᒪᕐᓗᖅᖢᓂ ᐱᐊᓪᓚᒃᑎᙱᑕᐃᓐᓇᖅᖢᖓᓕ ᐅᑐᖅᑲᓕᕋᒪ. ᑕᒪᒃᑯᐊ ᒪᓂᖅᑲᒧᑦ ᑐᙵᔪᑦ ᑕᒪᐅᖓ ᐹᖓᒋᐊᕌᖅᑐᖅᐸᒌᖅᑕᖅᖢᒋᑦ. ᑕᐃᒪ ᐃᒥᔭᙱᒋᐊᑲᐅᑎᒋᑉᓗᓂ ᖅᐆᓴᖅᓯᕆᐊᕐᓂᖅᓴᐅᑉᓗᓂ ᐱᕙᖕᒪᑦ. ᐊᔪᕿᖅᑐᖅᑕᐅᕙᓚᐅᕐᒥᒐᒪ ᐅᕙᓐᓂᒃ ᓱᓇᓗᒃᑖᖅ ᐃᓕᑦᑎᓚᐅᙱᓐᓇᒪ. ᑕᐃᒪᓐᓇ ᐊᒃᑲᕕᓂᕐᒃᑲ ᑕᐃᒪᓐᓇ ᐱᓗᐊᖅᑐᒥᒃ ᐊᔪᕿᖅᑐᖅᑎᒋᕙᓚᐅᕋᒃᑯ ᐃᑕᒋᔭᖃᙱᒻᒪᑦ. ᑕᐃᒪᓐᓇ ᐃᑉᔪᓈᕌᓪᓚᓚᐅᖅᖢᒍ ᐊᖕᒪᕌᓐᓂ ᑖᒃᑯᓇ ᐊᐅᕕᖅ ᐊᖕᒪᕌᓐᓂ. ᑕᒐ ᐲᔭᕋᓱᓕᕌᓐᓂ ᐃᑉᔪᓈᕌᓪᓚᓚᐅᖅᖢᒍ ᓯᕗᓪᓕᖅᐹᖅ ᑖᒻᓇ ᐲᖅᖢᒍ ᑕᑲᓇᐅᓇ ᐊᑖᒍᑦ ᐃᖢᐊᖅᓯᓵᓕᖁᑉᓗᒍ. ᑕᐃᒪᓐᓇ ᐃᒡᓗᓕᓕᖅᐸᖕᒪᑕ. ᐃᖢᐊᕐᓂᖅᓴᐅᔫᕕᓂᖅ ᑕᐃᒪᓐᓇ. ᐊᑎᑐᓗᐊᖅᑐᑦᑕᐅᖅ ᖃᓄᖅ ᓴᐱᒡᔮᔭᓗᕿᓕᖅᖢᒋᓪᓗ ᐃᔪᒃᑲᐃᑦᑕᓗᕿᓕᖅᖢᒋᓪᓗ ᐃᒡᓗᓕᓂᒃ ᐊᔪᐱᒃᓯᓐᓇᖅᖢᓂ ᐊᔪᕐᓇᖅᓯᓗᐊᒃᑲᓐᓂᓲᖑᖕᒪᑦ, ᓴᐱᕐᓇᖅᓯᓗᐊᒃᑲᓐᓂᓲᖑᖕᒪᑦ, ᓴᐱᖅᓴᕋᐃᓪᓗᓂ. ᑖᒻᓇ ᐊᑎᑐᓂᐊᖅ ᐅᕗᖓ ᓈᒻᒪᓈᖅᑎᐊᕆᐊᖅᖢᒍ ᖁᑦᑎᒃᓯᓕᕌᖓᓪᓗ ᐊᐅᕖᑦ ᓇᐃᓐᓂᖅᓴᐅᕌᕐᔪᒋᐊᖅᑕᓕᖅᖢᒋᑦ. ᑕᒡᕗᖓ ᑕᓕᖅᐱᐅᒐᒪᓕ ᐅᕗᖓ ᓯᕿᓂᖅ ᑭᐳᒃᖢᒍ ᑲᐃᕕᓲᕈᓘᒐᒪ. ᐃᒪᓐᓇᐃᓕᕙᓪᓕᐊᓕᕌᖓᑦ ᑕᒃᐱᖕᓇ ᐊᐅᕕᖅ ᐅᕗᖓ ᓵᙵᖕᒪᑦ. ᖁᓛ ᐃᓚᙵᕆᐊᖅᑕᖅᖢᒍ, ᐅᕗᙵᖓᒋᐊᖅᑕᖅᖢᒍ. ᑕᒡᕗᖓ ᖁᓛᓂ ᑐᙵᒋᐊᖅᑕᖅᖢᒍ ᐊᐅᕕᖅ ᑐᑦᑎᐊᖅᑕᕐᓂᖅᓴᐅᑉᓗᓂ. ᒪᓐᓇ ᐊᑖ ᑐᙵᓗᐊᙱᓐᓂᖅᓴᐅᒐᓗᐊᖅᖢᒍ, ᐊᖕᒪᒐᓛᖅᐸᒃᑲᓗᐊᖅᖢᒍ, ᖁᓛ ᑐᙵᓂᖅᑯᖅᑐᐊᖅᑐᑐᐊᕌᖓᒥ ᐃᒥᔭᙱᓴᕋᐃᓐᓂᖅᓴᐅᕙᖕᒪᑦ. ᐱᓪᓗᕆᒃᑑᙱᒃᑲᓗᐊᖅᖢᖓ ᐃᒡᓗᓕᐊᖅᑐᖃᑕᐅᖃᑦᑕᓕᓚᐅᕋᒪ. ᑕᒪᒃᑯᐊ ᐅᖃᐅᔾᔪᓯᐊ ᓈᓚᒃᖢᒋᑦ ᓴᓇᑦᓯᕆᐊᖏᓐᓇᖅᑐᑦ. ᐃᓱᒪᖅᓱᕈᒪᕙᓚᐅᕐᒥᒐᒪ ᑕᒡᕙᖃᖅ ᐅᒃᐱᓕᕈᒪᑉᓗᖓ ᐃᓛᓐᓂ ᐊᐳᑎᑦ ᐅᓇ ᑎᒍᖅᓴᕐᓂᐊᖅᑕᕋ, ᐊᐅᕕᖅ ᓴᓇᓂᒋᐊᕐᓂᐊᖅᑕᕋ ᐱᐅᒋᓗᐊᕌᖓᒃᑯ ᒪᑭᑕᓈᕌᓪᓚᒋᐊᖅᖢᒍᓗ. ᑕᐃᒪᓐᓇ ᐆᒃᑐᕆᐊᖅᐸᓚᐅᕋᓗᐊᕋᒪ ᓱᕋᔭᓴᕋᐃᓐᓂᖅᓴᐃᑦ. ᐊᓂᐅᕙᖕᒥᑦ ᐊᐱᕙᓪᓕᐊᔪᒥᒃ ᑎᑭᑕᐅᔾᔭᐃᖅᓯᒪᒋᐊᕐᒥᓗᒍ ᐃᒡᓗᓕᖁᔭᐅᕙᓚᐅᕐᒥᒐᑉᑕ. ᐃᓚᖏᙳ ᐊᐳᔾᔭᐅᔪᑦ ᐊᓯᐅᒥᐊᖅᖢᑎᒃ ᐃᐱᕙᖕᒥᖕᒪᑕ, ᐊᐳᑦ ᐃᐱᓐᓇᖅᑑᓂᕋᖅᑕᐅᖕᒥᖕᒪᑦ. ᐃᒡᓗᓗᒃᑖᕌᓗᐊ ᑖᓐᓇ ᓇᖓᐅᔾᔭᐅᔭᕌᖓᒥ ᐊᓂᐅᕙᐅᑉ ᐃᓗᐊᓃᓕᕌᖓᒥ. ᐱᓇ ᐊᐱᓚᙱᒋᐊᖅᑐᒧᑦ ᖃᑦᑎᖕᓂᕐᓚᖕᒧᓪᓘᓐᓃᑦ ᐊᓄᕆᒧᑦ ᐅᔭᐅᒪᐃᓐᓇᕆᐊᖅᖢᒍ. ᐅᔭᐅᒪᓪᓗᐊᕌᖅᑐᐃᓐᓇᕆᐊᖅᖢᒍ ᐃᒡᓗᓕᖁᔭᐅᕙᓚᐅᕋᒪᓕ. ᑕᐅᓄᖓᓘᓐᓃᑦ ᐊᑦᑎᖕᓂᕐᒥ ᐃᒡᓗᓕᓂᐊᖅᑐᓂ ᐱᖅᓯᐅᒪᒃᐸᑦ ᑎᑭᑕᐅᓇᔭᙱᒋᐊᕌᖅᑐᖅᑐᒧᑦ ᑕᐅᓄᖓᑲᓪᓛᖅᑐᖅ ᐃᒡᓗᓕᓐᓇᕆᐊᖃᖅᐸᖕᒪᑦ. ᐳᑲᔮᕐᒥᒡᓗ ᐊᕿᓪᓗᖅᑲᕕᓂᕐᒥᒡᓗ ᑭᓯᐊᓂ ᐊᑐᖅᐸᓕᕋᒪᓕ. ᓴᓇᓂᕋ ᑕᒪᐃᑕ ᐊᔪᕈᓐᓃᕋᒃᑭᑦ. ᑕᐃᒃᑯᐊ ᐳᑲᔮᑦ ᐅᓂᕋᖅᑕᕗᑦ ᓯᖁᑉᓰᓛᒻᒪᕆᐅᖕᒪᑕ ᐃᒡᓗᓕᔭᕆᐅᖅᓴᓕᕙᓪᓕᐊᓕᓵᖅᖢᓂ ᑕᐃᒪ ᓴᓇᔪᒪᓐᓇᓛᒻᒪᕆᒃ.